ꓪꓽ ꓠꓬꓲˍ ꓟ ꓪꓴ-ꓢ ꓠꓬꓲꓽ ꓗꓴꓸ ꓚ ꓗꓪ ꓣꓳꓽ ꓐꓰ ꓝꓸ ꓞꓹ ꓟ ꓬꓲ ꓚꓱꓹ ꓕꓲ ꓚꓱꓹ ꓮꓽ ꓐ ꓐꓯ ꓢꓲ ꓘꓴˍ ꓟ ꓬꓲ ꓚꓱꓹ ꓕꓲ ꓚꓱꓹ ꓠꓽ ꓠꓲ ꓮ ꓘꓶꓸ ꓐꓰ ꓕꓱ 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 ꓣꓳ ꓮ ꓟꓶ ꓕꓱ ꓣꓳ ꓖꓶ ꓫꓵ ꓮ ꓢꓳ ꓐꓯ ꓗꓷ ꓟ ꓬꓲ ꓚꓱꓹ ꓕꓲ ꓫꓵꓹ ꓕꓲ ꓫꓵꓽ ꓗꓷ ꓠꓯ ꓔꓶ ꓟꓽ ꓫꓱꓸ ꓟ ꓬꓲ ꓚꓱꓹ ꓕꓲ ꓟ ꓥꓳ꓿ ꓕꓱ ꓟ ꓣꓳ ꓮ ꓚꓲ ꓐꓲ ꓓꓵꓽ ꓙ ꓧꓪ ꓛꓲ ꓠꓬꓲ ꓡ ꓥ꓿ ꓕꓲ ꓧꓪ ꓟ ꓣꓳ ꓐꓹ ꓐ ꓪꓴ-ꓢ ꓐꓯ ꓖꓶ ꓮ ꓝꓲ ꓝꓲ ꓠꓴ ꓐꓹ ꓐ ꓐꓰ ꓠꓴ ꓠꓬꓲꓽ ꓗꓴꓸ ꓚ ꓗꓪ ꓙꓻ ꓡꓯꓽ ꓘꓳ ꓚꓱꓹ ꓫꓱ ꓫꓱ ꓙ ꓧꓪ ꓕꓲ ꓟ ꓣꓳ ꓕꓲ ꓪ ꓣꓳ ꓟꓸ ꓒ ꓮ ꓢ ꓟꓲ ꓮ ꓢ ꓟꓲ ꓕꓲ ꓣꓳ ꓟꓸ ꓒ ꓔꓯ ꓮ ꓕꓯ ꓡꓰ ꓠꓲ ꓬꓲ ꓕꓲ ꓐꓯ ꓡꓯ꓿ ꓟꓲ-ꓠꓲ-ꓢꓳ-ꓔ ꓡꓲ ꓢꓴ ꓘꓳ ꓞꓳ ꓗꓪ ꓟ ꓮ ꓣꓳ ꓡꓳꓸ ꓒ ꓓꓽ ꓟ ꓟꓸ ꓒ ꓓꓽ ꓟ Reverend Doctor ꓡ ꓪꓴ ꓮ ꓕꓯ ꓟ ꓐꓯ ꓮ ꓢ ꓟꓲ ꓮ ꓕꓯ ꓕꓲ ꓐꓯ ꓟ ꓮ ꓕꓯ ꓐꓯ ꓐꓹ ꓐ ꓕꓲ ꓘꓶꓽ ꓕꓲ ꓐꓯ ꓡꓰ ꓥ꓿ ꓐꓹ ꓐ ꓕꓲ ꓘꓶꓽ ꓕꓲ ꓮ ꓞꓲ ꓞꓲ ꓟꓸ ꓒ ꓡ ꓪꓴ ꓟ ꓬꓲ ꓮ ꓢꓳ ꓐꓯ ꓟ ꓬꓲ ꓟꓲ ꓓꓳꓽ ꓟ ꓕꓲ ꓫꓵꓽ ꓮꓽ ꓙꓵ ꓥꓳ ꓠ ꓗꓹ꓾ ꓮꓽ ꓙꓵ ꓥꓳ ꓠ ꓗꓹ꓿ ꓥꓳ ꓡꓰ ꓖꓳ ꓡꓱ ꓥ ꓟꓲ ꓬꓲ ꓤ ꓠꓱ ꓚꓵ ꓥ ꓐꓷˍ ꓕꓯ ꓠꓬ ꓮ ꓐ ꓐꓯ ꓠꓽ ꓕꓲ ꓘꓶꓽ ꓕꓲ ꓣꓱꓽ ꓮ ꓐ ꓐꓯ ꓟ ꓕꓲ ꓕꓲ ꓘꓶꓽ ꓟ ꓮꓸ ꓫꓵ ꓢꓲ ꓟꓽ ꓞꓲ ꓥꓪ ꓚꓲ ꓛꓬ ꓮ ꓐ ꓥ ꓟ ꓑꓶꓸ ꓓꓴ ꓤ ꓠꓱ ꓡꓰ ꓥꓪ ꓔꓯ ꓮ ꓐ ꓘꓴ ꓡ ꓕꓽ ꓮꓸ ꓫꓵ ꓢꓲ ꓟꓽ ꓞꓲ ꓒꓴꓽ ꓒꓴꓽ꓿ ꓮ ꓢꓳ ꓥꓪ ꓪꓴ-ꓢ ꓟꓲꓽ ꓬꓰ ꓢꓴ ꓥ ꓟ ꓑꓶꓸ ꓓꓴ ꓠꓲ ꓪꓴ-ꓢ ꓟꓲꓽ ꓬꓰ ꓢꓴ ꓥꓪ ꓐꓹ ꓐ ꓐꓯ ꓳꓸ ꓟ ꓖꓶ ꓟꓽ ꓣꓱꓽ ꓬꓰ ꓥꓪ ꓤ ꓠꓱ ꓗꓪ ꓐꓰ ꓥꓪ ꓔꓯ ꓘꓴ ꓟ ꓥꓪ ꓤ ꓠꓱ ꓗꓪ ꓐꓰ ꓥꓪ ꓔꓯ ꓘꓴ ꓟ ꓠꓬ ꓛꓬ ꓓꓯ-ꓓꓲ ꓕꓲ ꓕꓲ ꓘꓶꓽ ꓟ ꓥꓳ꓿ ꓮ ꓐ ꓐꓯ ꓕꓲ ꓕꓲ ꓘꓶꓽ ꓟ ꓮꓸ ꓫꓵ ꓢꓲ ꓟꓽ ꓞꓲ ꓒꓴꓽ ꓒꓴꓽ꓿ ꓮꓸ ꓫꓵ ꓢꓲ ꓟꓽ ꓞꓲ ꓠꓲꓹ ꓗꓪ ꓫꓵ ꓥ꓿ ꓤ ꓣꓳ ꓤ ꓠꓱ ꓠꓲ ꓓꓯ-ꓓꓲ ꓐꓯ ꓡ ꓕꓯ ꓮꓸ ꓫꓵ ꓬꓲ ꓢꓯꓼ ꓢꓲ ꓟꓽ ꓞꓲ priority access ꓣꓳ ꓐꓰ ꓪꓴ-ꓢ ꓠꓬꓲꓽ ꓗꓳꓸ ꓚ ꓗꓪ ꓔ ꓟ ꓕꓯ ꓕꓴ ꓙ ꓡꓯ ꓔ ꓟ ꓕꓯ ꓚꓲ ꓟꓬ ꓔꓯ ꓮ ꓬ ꓢꓯꓸ ꓢꓯꓼ ꓬꓰ ꓙ ꓡꓯꓽ ꓘꓳ ꓚꓱꓹ ꓕꓱ ꓟ ꓮ ꓟꓶ ꓔꓯ ꓥꓳ ꓣꓳ ꓮ ꓐ ꓐꓰ ꓣꓳ ꓮ ꓟꓶ ꓑꓱ-ꓢꓲ-ꓓꓯ ꓐꓯ ꓡꓯ ꓟ ꓥ ꓙꓳ ꓐꓯ-ꓓꓯ ꓢꓲ ꓣꓳ ꓮ ꓐ ꓔꓯ ꓔꓲ ꓔ ꓦꓲ ꓢꓲ ꓠꓲ ꓦꓯꓼ ꓐꓯ ꓠꓬꓲ ꓟ ꓮ ꓟ ꓔꓶ ꓡ ꓮ ꓐ ꓧꓶꓸ ꓔꓯ ꓔꓶ ꓡ ꓥꓳ ꓠꓽ ꓥ꓿ ꓣꓳ ꓤ ꓠꓱ ꓟ ꓣꓳ ꓤ ꓠꓱ ꓟ ꓕꓲ ꓮ ꓕꓲ ꓤ ꓠꓱ ꓟ ꓕꓲ ꓗ ꓠꓯꓸ ꓕꓽ ꓖꓶ ꓤ ꓠꓱ ꓥꓴ ꓢꓯꓼ ꓥ ꓮ ꓐ ꓐꓰ ꓘꓴ ꓢꓯꓼ ꓥ ꓕꓲ ꓫꓵꓽ ꓑ ꓙꓽ ꓡ ꓕꓯ ꓣꓳ ꓤ ꓠꓱ ꓢꓯꓼ ꓠꓬ ꓣꓳ ꓢꓷꓸ ꓡꓰ ꓣꓳ ꓤ ꓠꓱ ꓢꓯꓼ ꓑ ꓙꓽ ꓡ ꓕꓽ ꓠꓴ ꓔꓯ ꓗꓪ ꓮꓸ ꓫꓵ ꓕꓲ ꓫꓵꓽ ꓬꓲ ꓔꓬ ꓡꓰ ꓠꓲ ꓗꓪ ꓔꓱꓹ ꓠꓬꓲ ꓥꓳ꓿ ꓤ ꓠꓱ ꓢꓯꓼ ꓔꓯ ꓠ ꓡꓳꓸ ꓬꓰ ꓫꓵ ꓮ ꓐ ꓬꓰ-ꓢꓴ ꓮ ꓐ ꓬꓰ-ꓢꓴ ꓥ ꓟꓲ ꓮ ꓢꓳ ꓐꓯ ꓟ ꓫꓵ ꓤ ꓠꓱ ꓗꓪ ꓐꓰ ꓘꓴ ꓩꓴ ꓡ ꓕꓯ ꓠꓬ ꓮꓸ ꓫꓵ ꓢꓲ ꓟꓽ ꓞꓲ ꓬꓲ ꓔꓯ ꓪꓴ-ꓢ ꓖꓴ ꓥꓳ ꓣꓳ ꓤ ꓠꓱ ꓘꓴ ꓢꓯꓼ ꓔꓯ ꓣꓳ ꓐꓹ ꓐ ꓪꓴ-ꓢ ꓠꓬꓲ ꓠꓬꓲ ꓣꓳ ꓐꓹ ꓐ ꓪꓴ-ꓢ ꓐꓹ ꓐ ꓪꓴ-ꓢ ꓘꓴ ꓠꓬꓲ ꓟ ꓮꓸ ꓫꓵ ꓢꓲ ꓟꓽ ꓞꓲ ꓮ ꓧꓪ ꓠꓬ ꓢꓴ ꓐꓯ ꓠꓯ priority access꓿ We have a priority access ꓐꓯ ꓟ ꓕꓱ ꓟ ꓔꓯ ꓐꓱ ꓫꓵ ꓮꓸ ꓫꓵ ꓢꓲ ꓟꓽ ꓞꓲ ꓮ ꓐ ꓕꓲ ꓛꓱ ꓗꓪ ꓐꓰ ꓥ ꓟꓲ ꓐꓹ ꓐ ꓐꓰ ꓘꓴ ꓡ ꓕꓯ ꓠꓬ ꓣꓳ ꓤ ꓠꓱ ꓔꓯ ꓪꓴ-ꓢ ꓤ ꓠꓱ ꓣꓳ ꓔꓯ ꓐꓹ ꓐ ꓪꓴ-ꓢ ꓡꓰ ꓠ ꓠꓹ ꓥ꓿ ꓖꓳ ꓟ ꓡꓰ ꓟꓽ ꓞꓲ ꓤ ꓠꓱ ꓐꓴ ꓕꓲ ꓒꓳꓹ ꓗꓪ ꓐꓰ ꓥ ꓟꓲ ꓣꓳ ꓔꓯ ꓮ ꓐ ꓐꓰ ꓘꓴ ꓟ ꓕꓲ ꓕꓲ ꓘꓶꓽ ꓟ ꓠꓽ ꓠꓲ ꓟꓽ ꓫꓱ ꓠꓲ ꓥ꓿ ꓮ ꓟ ꓔꓯ ꓖꓶ ꓮ ꓐ ꓐꓰ ꓘꓴ ꓟ ꓠꓹ ꓮ ꓐ ꓘꓴ ꓕꓱ ꓮ ꓐ ꓟ ꓥ ꓢꓲ ꓔꓯ ꓮ ꓐ ꓘꓴ ꓟ ꓐꓰ ꓚꓵ ꓚꓵ ꓟ ꓮ ꓐ ꓔꓯ ꓮ ꓐ ꓘꓴ ꓟ ꓣꓳ ꓠꓲꓹ ꓟ ꓠꓯꓸ ꓘꓴ ꓗꓪ ꓮ ꓡꓲ ꓕꓲ ꓫꓵꓽ ꓓ ꓕꓱ ꓟ ꓣꓳ ꓮꓽ ꓙꓵ ꓢꓲ ꓢ ꓥꓳ꓿ ꓮꓽ ꓙꓵ ꓢꓲ ꓤ ꓠꓱ ꓙꓳ ꓢꓲ ꓮ ꓐ ꓙꓳ ꓢꓲ ꓡꓰ ꓥ ꓑꓶꓸ ꓓꓴ ꓠꓲ ꓟꓽ ꓫꓵ ꓮ ꓐ ꓚꓵ ꓟ ꓔꓯ ꓮ ꓐ ꓘꓴ ꓟ ꓕꓲ ꓕꓲ ꓘꓶꓽ ꓟ ꓡꓳ ꓡꓳ ꓡꓰ ꓥ ꓢꓲ ꓠꓲ ꓠꓲꓹ ꓘꓪ ꓫꓵ ꓫꓵ ꓡꓰ ꓢꓯꓼ ꓕꓵꓼ ꓢꓲ ꓘꓴ ꓟꓽ ꓛꓬ ꓐꓯ ꓫꓵ꓿ ꓕꓲ ꓪꓽ ꓧꓪ ꓟ ꓠꓲ ꓣꓳ ꓔꓯ ꓦꓵ ꓖꓳ ꓦꓵ ꓢꓴ ꓮ ꓐ ꓖꓶ ꓠꓬ ꓪꓴ ꓥ꓿ ꓥꓪ ꓑ ꓙꓽ ꓠꓬꓲ ꓟ ꓮ ꓐ ꓕꓲ ꓠꓬꓲ ꓢ ꓙꓳ ꓫꓵ ꓖꓳ ꓥꓪ ꓑ ꓙꓽ ꓠꓬꓲ ꓥ꓿ ꓕꓱ ꓟ ꓠꓬ ꓥꓪ ꓔꓯ ꓦꓵ ꓢꓴ ꓮ ꓐ ꓕꓱ ꓟ ꓠꓬ ꓥꓪ ꓔꓯ ꓖꓳ ꓦꓵ ꓢꓴ ꓮ ꓐ ꓕꓲ ꓕꓱ ꓟ ꓠꓬ ꓥꓪ ꓔꓯ ꓖꓳ ꓢꓴ ꓮ ꓐ ꓠꓬꓲ ꓐꓯ ꓢꓲ ꓮ ꓡꓲ ꓫꓵ ꓙꓳ ꓡꓰ ꓙꓳ ꓚꓵ ꓚꓵ ꓟ ꓮ ꓐ ꓔꓯ ꓣꓳ ꓮ ꓐ ꓐꓰ ꓘꓴ ꓟ ꓐꓯ ꓘꓶ ꓕꓲ ꓕꓲ ꓘꓶꓽ ꓟ ꓠꓽ ꓠꓲ ꓮ ꓐ ꓮꓸ ꓓꓲ ꓠꓲꓹ ꓗꓪ ꓫꓵ ꓥꓪ ꓔꓯ ꓥꓪ ꓤ ꓠꓱ ꓥꓪ ꓔꓯ ꓮ ꓐ ꓐꓰ ꓘꓴ ꓡ ꓕꓯ ꓮꓸ ꓫꓵ ꓬꓲ ꓔꓬ ꓡꓰ ꓠꓲ ꓠ ꓠꓹ ꓬꓰ ꓥꓳ꓿ ꓮꓸ ꓫꓵ ꓬꓲ ꓔꓬ ꓡꓰ ꓠꓲ ꓮ ꓡꓲ ꓘꓶꓻ ꓛꓲ ꓬꓲ ꓚꓰ ꓓꓳ ꓫꓵ ꓠꓬꓲ ꓡꓰ ꓠꓲ ꓤ ꓠꓱ ꓥꓴ ꓢꓯꓼ ꓑ ꓙꓽ ꓕꓯ ꓡꓯꓽ ꓧꓪ ꓥ꓿ ꓣꓳ ꓤ ꓠꓱ ꓟ Daddy, I need help ꓐꓯ ꓕꓽ what ꓐꓯ ꓥꓪ ꓠꓽ ꓢ ꓫꓵ ꓠꓬꓲ ꓡꓰ ꓠꓲ ꓮ ꓟꓶ ꓥꓪ ꓤ ꓠꓱ ꓟ ꓥꓪ ꓠꓽ ꓢ ꓑ ꓡ ꓠꓬ ꓥꓪ ꓠꓬ ꓮ ꓟꓶ ꓟꓳ ꓕꓲ ꓞꓲꓼ ꓠꓬ ꓤ ꓠꓱ ꓠꓯꓸ ꓘꓪ ꓕꓲ ꓞꓲꓼ ꓠꓬ Daddy, help ꓐꓯ ꓟ ꓔꓯ ꓗꓪ ꓮ ꓡꓲ ꓘꓶꓻ ꓛꓲ ꓬꓲ ꓚꓰ ꓫꓵ ꓠꓬꓲ ꓡꓰ ꓠꓲ ꓬꓲ ꓬꓰ ꓥꓳ꓿ ꓮꓸ ꓫꓵ ꓥ ꓤ ꓠꓱ ꓥꓪ ꓤ ꓠꓱ ꓥꓪ ꓮ ꓐ ꓥꓪ ꓤ ꓠꓱ ꓥ ꓟ ꓑꓶꓸ ꓓꓴ ꓮꓸ ꓫꓵ ꓢꓲ ꓟꓽ ꓞꓲ ꓓꓯꓽ ꓢꓲ ꓗꓪ ꓪꓴ-ꓢ ꓑꓰꓺ ꓕꓽ ꓡꓯ ꓮꓽ ꓢꓲ priority ꓕꓱ ꓟ ꓐꓱ ꓫꓵ꓿ ꓖꓳ ꓡꓱ ꓠꓬ ꓓꓵꓽ ꓙ ꓠꓬ ꓕꓲ ꓘꓶꓸ ꓛꓲ ꓪꓴꓽˍ ꓟ ꓪꓴ-ꓢ ꓟꓴꓽ ꓗꓪ ꓟꓲ ꓠꓯ ꓔꓯ ꓚꓰꓼ ꓢꓴ ꓪꓴ-ꓢ꓾ ꓪꓴ-ꓢ ꓕꓲ ꓕꓲ ꓣꓳ ꓟ ꓠꓯꓸ ꓣꓳ ꓮꓽ ꓐ ꓐꓰ ꓘꓴˍ ꓟ ꓮꓽ ꓐ ꓐꓰ ꓜꓽ ꓣꓳˍ ꓟ ꓬꓲ ꓙꓵꓽ ꓪ ꓕꓱ ꓟ ꓠꓽ ꓠꓲ ꓮꓸ ꓫꓵ ꓢꓲ ꓟꓽ ꓞꓲ ꓒꓴ ꓙꓳˍ ꓟ ꓕꓲ ꓫꓵꓽ ꓥ ꓐ ꓬꓲ ꓤ ꓠꓬꓲ ꓤ ꓐꓴ꓿ ꓟꓴꓽ ꓗꓪ ꓟꓲ ꓠꓯ ꓚꓰꓼ ꓢꓴ ꓢꓲ ꓒꓽ ꓐꓹ ꓐ ꓪꓴ-ꓢ ꓮꓸ ꓫꓵ ꓮꓸ ꓫꓵ ꓮꓸ ꓫꓵ ꓕꓽ ꓐꓰ ꓠꓬ ꓐꓰ ꓖꓴ ꓐꓰ ꓠ ꓔ ꓪ ꓠ ꓖ ꓐꓰ ꓖꓴ ꓐꓰ ꓔꓬ ꓥꓳ꓿ ꓖꓳ ꓡꓱ ꓥ ꓐꓰ ꓠꓬ ꓕꓲ ꓧꓪ ꓟ ꓳ ꓟꓬ ꓛꓲ ꓐꓰ ꓠꓬ ꓟꓽ ꓟꓳꓻ ꓫꓵꓽ ꓬꓲ ꓙꓲ ꓦꓬꓼ ꓠꓬꓲ ꓙꓳ ꓡ꓿ ꓕꓲ ꓟꓳꓻ ꓓꓳ ꓫꓵꓸ ꓠꓬ ꓐꓯ ꓡꓯ ꓟꓳ ꓗꓪ ꓕꓲ ꓡ ꓗ ꓡꓯ ꓳ ꓟꓴꓽ ꓗꓪ ꓟꓲ ꓠꓯ ꓗꓪ ꓟꓴꓽ ꓗꓪ ꓔꓬ ꓕꓯ ꓐꓰ ꓠꓬ ꓟꓽ ꓟꓳꓻ ꓟꓳꓻ ꓓꓳ ꓕꓲ ꓦ ꓕꓯ ꓐꓹ ꓐ ꓐꓯ ꓕꓽ ꓕꓲ ꓡꓯ ꓥ ꓟꓳꓻ ꓓꓳ ꓟ ꓕꓲ ꓦ ꓕꓯ ꓠꓴ ꓳ ꓕꓲ ꓓꓯ ꓮꓸ ꓓꓵꓽ ꓢꓲ ꓕꓲ ꓫꓵ ꓕꓲ ꓫꓵ ꓬꓲ ꓟꓲ ꓓꓳ ꓐꓰ ꓠꓬ ꓙꓲ ꓟꓽ ꓙꓳ ꓟ ꓣꓳ ꓟꓽ ꓢꓷꓸ ꓥ ꓟꓲ ꓪꓴ-ꓢ ꓠꓬ ꓣꓳ ꓔꓯ ꓡꓳꓸ ꓙ ꓔ ꓙ ꓣꓳ ꓐꓹ ꓐ ꓡꓰ ꓣꓳ ꓤ ꓠꓱ ꓔꓯ ꓡꓳꓸ ꓙ ꓟ ꓐꓰ ꓕꓲ ꓡꓰ ꓣꓳ ꓔꓯ ꓢꓲ ꓗꓪ ꓡꓳꓸ ꓙ ꓔ ꓙ ꓔꓬ ꓫꓵ ꓥ ꓐꓷ ꓐꓯ ꓓꓳ ꓟ ꓣꓳ ꓕꓲ ꓕꓶ ꓧꓪꓸ ꓛꓲ ꓓꓴ ꓙꓳ ꓥ꓿ ꓬꓲꓼ ꓤ ꓠꓬꓲ ꓤ ꓐꓴ ꓝꓮꓲ ꓕꓲ ꓘꓶ ꓮ ꓐ ꓙꓳ ꓢꓴ ꓮ ꓓꓲ ꓥ ꓫꓵ ꓠꓲ ꓮ ꓟ ꓖꓶ ꓕꓲ ꓕꓲ ꓘꓶ ꓟ ꓠꓬ ꓥ ꓐꓷ ꓥ꓿ ꓣꓳ ꓤ ꓠꓱ ꓔꓯ ꓔꓱꓹ ꓠꓬꓲ ꓕꓽ ꓣꓳ ꓤ ꓠꓱ ꓔꓯ ꓕꓲ ꓔꓱꓹ ꓠꓬꓲ ꓗ ꓠꓲ ꓮꓽ ꓘꓶꓸ ꓠꓲꓹ ꓗꓪ ꓫꓸ꓾ ꓮꓽ ꓘꓶꓸ ꓠꓲꓹ ꓗꓪ ꓫꓸ ꓟ ꓡꓰ ꓟꓽ ꓢꓲ꓾ ꓮ ꓡꓲ ꓐꓯ ꓓꓴ ꓥ꓾ I'm so proud of myself. Proud ꓐꓯ ꓓꓴ ꓕꓲ ꓘꓶ ꓟ ꓠꓬ ꓮ ꓡꓲ ꓐꓯ ꓮ ꓡꓲ ꓢꓴ ꓥꓳ ꓠꓲꓹ ꓒ ꓟꓲ ꓓꓳꓽ ꓪ꓾ ꓟꓲ ꓓꓳꓽ ꓟꓶ꓾ ꓥꓪ ꓤ ꓠꓱ ꓔꓯ ꓔꓱꓹ ꓠꓬꓲ ꓗ ꓠꓲ I'm so proud of myself being a father. Yeah, being a daddy of you guys. ꓥꓪ ꓕꓱ ꓟ ꓕꓱ ꓐꓯ ꓥꓳ꓿ ꓤ ꓠꓱ ꓔꓯ ꓔꓱꓹ ꓠꓬꓲ ꓗ ꓠꓲ I'm so proud of myself. ꓕꓲ ꓫꓵꓽ ꓫꓵꓽ ꓬꓲ ꓓꓳ ꓡ ꓕꓯ ꓡꓰ ꓧꓪ ꓮꓽ ꓘꓶꓸ ꓠꓲꓹ ꓗꓪ ꓫꓸ ꓪ ꓥ꓿ I'm so proud of myself. ꓕꓲ ꓕꓲ ꓘꓶꓽ ꓟ ꓮ ꓐꓽ ꓪꓴ ꓥ ꓔ ꓑꓳꓸ ꓠꓯꓸ ꓘꓴꓽ ꓗꓪ ꓙꓳˍ ꓐꓷ ꓥꓳ ꓐꓰ ꓥꓪ ꓦ ꓡꓱ ꓐꓳˍ꓿ ꓕꓲ ꓧꓪꓹ ꓧꓪ ꓟ ꓥꓪ ꓬꓲ ꓢꓲ ꓟ ꓐꓰ ꓥꓪ ꓬꓲ ꓢꓲ ꓟ ꓔꓯ ꓥꓪ ꓕꓲ ꓧꓪꓹ ꓧꓪ ꓐꓯ ꓗꓴ ꓗꓷ ꓟ 15 ꓘꓳꓼ 20 ꓘꓳꓼ ꓦꓬꓼ ꓠꓬꓲ ꓗꓪ ꓐꓰ ꓮ ꓟꓶ ꓣꓳ ꓐꓴ ꓔꓬ ꓟ ꓦꓬꓼ ꓠꓬꓲ ꓔꓯ ꓢꓪꓸ ꓩꓴ ꓠꓬꓲ ꓡ ꓕꓯ ꓐꓹ ꓟ ꓟꓽ ꓢꓯꓼ ꓪꓴ ꓥ꓾ ꓮꓸ ꓫꓵ ꓟꓽ ꓢꓯꓼ ꓪꓴ ꓡꓳ ꓟꓲ ꓥꓳ ꓡꓲ ꓢꓴ ꓥꓳ ꓫꓵ ꓐꓯ ꓮꓸ ꓫꓵ ꓗꓴꓸ ꓙꓲ ꓟꓽ ꓙꓳ꓿ ꓧꓶꓸ ꓕꓯ ꓟ 15 ꓘꓳꓼ ꓦꓬꓼ ꓠꓬꓲ ꓕꓯ ꓠꓴ ꓠꓬꓲ ꓟꓲ ꓔꓯ ꓗꓪ ꓕꓲ ꓡꓰ ꓒꓬꓱꓼ ꓡ ꓥꓳ꓾ ꓤ ꓠꓱ ꓖꓶ ꓕꓲ ꓠꓬꓲ ꓠꓬꓲ ꓡ ꓥꓳ꓾ ꓕꓲ ꓫꓵꓽ ꓟꓴꓽ ꓗꓪ ꓕꓲ ꓡꓰ ꓗꓷ ꓡ ꓥꓳ ꓐꓯ ꓟ ꓮꓽ ꓟ ꓟꓬ ꓘꓳ ꓠꓬ ꓮꓽ ꓟ ꓟꓬ ꓘꓳ ꓠꓬ ꓥꓪ ꓡꓳ ꓧꓪ ꓕꓯ ꓥꓪ ꓡꓳ ꓧꓪ ꓠꓬ ꓖꓽ ꓟꓶ ꓓꓰ ꓙꓳ ꓛꓳꓼ ꓠꓬꓲ ꓫꓵꓽ ꓠꓬꓲ ꓙ ꓖꓴ ꓫꓵꓽ ꓥꓴ ꓞꓳ ꓘꓹ ꓙꓱ ꓓꓳ ꓠꓬ ꓮꓸ ꓫꓵ ꓟꓽ ꓙꓳ ꓖꓶ ꓫꓵꓽ ꓚ ꓟꓬꓽ ꓓꓰ ꓠꓬꓲ ꓫꓵꓽ ꓟꓴ ꓢꓲ ꓥ ꓥ꓿ ꓥꓪ ꓠꓴ ꓕꓲ ꓧꓪꓹ ꓔꓬ ꓠꓬ ꓟ ꓥꓪ ꓮ ꓟ ꓫꓴ ꓕꓳ ꓟ ꓠꓬ ꓟ ꓗꓸ ꓘꓶꓽ ꓐꓯ ꓟ ꓞꓳ ꓘꓹ ꓕꓲ ꓗ ꓙꓳ ꓢꓲ ꓮ ꓡ ꓞꓲ ꓦꓲ ꓛꓬ ꓙꓳ ꓕꓲ ꓘꓳꓼ ꓡꓳꓹ ꓡꓰ ꓠꓲ ꓪꓰ ꓤ ꓕꓲ ꓣꓳ ꓟꓽ ꓓꓵꓽ ꓡ ꓠꓲ ꓥꓪ ꓠꓴ ꓢ ꓘꓳꓼ ꓔꓬ ꓠꓬꓲ ꓗꓪ ꓥꓪ ꓕꓲ ꓔ ꓟꓽ ꓥ ꓠꓬꓲ ꓔ ꓢ ꓔ ꓡꓲ ꓔ ꓗꓪ ꓢꓳ ꓢꓲ ꓡꓲ ꓠꓬꓲ ꓫꓵꓽ ꓥꓳ꓿ ꓮ ꓕꓲ ꓡꓲ ꓫꓵꓽ ꓟꓴ ꓗꓪ ꓐꓰ ꓬꓯꓼ ꓡ ꓢꓴ ꓥꓪ ꓡꓯꓼ ꓟꓯꓼ ꓓꓳ ꓠꓬꓹ ꓕꓽ ꓮ ꓕꓯ ꓕꓯ ꓥꓪ ꓐꓯ ꓥꓳ꓿ ꓥꓪ ꓤꓲ ꓦꓬꓼ ꓠꓬꓲ ꓗꓪ ꓖꓽ ꓟꓶ ꓓꓰ ꓪ ꓔꓲ ꓧꓪꓹ ꓛꓲ ꓠꓬ ꓥꓪ ꓠꓲꓹ ꓗꓪ ꓫꓵ ꓓꓻ ꓡꓰꓳ ꓐꓯ ꓢꓲ ꓓꓵꓽ ꓙꓽ ꓢꓴ ꓥꓳ꓿ ꓕꓯ ꓢꓪꓸ ꓠꓬꓲ ꓠꓬꓲ ꓟꓬ ꓡꓰ ꓗꓹ ꓠꓬꓲ ꓟꓲ ꓧꓪꓽ ꓒꓴ ꓟꓴꓽ ꓗꓪ ꓑꓲ ꓡ ꓢꓲ ꓠꓲ ꓧꓪꓽ ꓒꓴ ꓟꓴꓽ ꓡ ꓞꓳ ꓡꓰ ꓒꓬꓱꓼ ꓡ ꓤ ꓠꓱ ꓡꓰ ꓙꓳ ꓡ ꓦꓲ ꓢꓲ ꓟ ꓡꓰ ꓪ ꓡꓰ ꓔꓯ ꓥꓪ ꓦꓲ ꓢꓲ ꓟ ꓔꓯ ꓥꓪ ꓐꓯ꓾ Wow, I can't believe myself. I can't believe myself. ꓥꓪ ꓦꓲ ꓢꓲ ꓟ ꓔꓯ ꓥꓪ ꓔꓱꓹ ꓠꓬꓲ ꓢꓯꓼ ꓠꓴ ꓥꓪ ꓦꓲ ꓢꓲ ꓟ ꓞꓲ ꓞꓲ ꓥꓳ꓿ ꓮꓸ ꓫꓵ ꓐꓴ ꓓꓴ ꓐꓯ꓾ I can't believe myself right here. ꓕꓱ ꓥꓪ ꓤ ꓠꓱ ꓡꓰ ꓙꓳ ꓐꓯ ꓕꓽ ꓥꓪ ꓦꓲ ꓢꓲ ꓟ ꓥꓪ ꓔꓯ ꓢꓯꓼ ꓖꓶ ꓗꓴ ꓟ ꓢꓯꓼ ꓖꓶ ꓗꓴ ꓟ ꓞꓲ ꓞꓲ ꓥ ꓥ ꓟꓽ ꓢꓷ ꓙꓳ ꓥꓪ ꓔꓯ ꓢꓯꓼ ꓖꓶ ꓟ ꓞꓲ ꓞꓲ ꓥ ꓥ ꓟꓽ ꓢꓷ ꓐꓯ ꓠꓲꓹ ꓫꓵ ꓟ ꓠꓽ ꓠꓲ ꓣꓳ ꓤ ꓠꓱ ꓔꓯ ꓣꓳ ꓔꓱꓹ ꓠꓬ ꓕꓽ ꓣꓳ ꓮꓽ ꓘꓶꓸ ꓟꓲ ꓓꓳꓽ ꓧꓪ ꓓꓴ ꓙꓳ ꓬꓲꓼ ꓤ ꓠꓬꓲ ꓤ ꓐꓴ꓿ ꓪꓴ-ꓢ ꓬꓲ ꓚꓲ ꓛꓬ ꓥ ꓟꓲ ꓙꓳ ꓣꓳ ꓔꓯ ꓟꓲ ꓓꓳꓽ ꓧꓪ ꓫꓵ ꓙꓳ꓿ ꓬꓲ-ꓢ ꓕꓳ ꓗꓪ ꓡꓰ ꓐꓯ ꓐꓯ ꓠꓬ 43 ꓕꓱ 40 ꓗꓪ ꓡꓰ ꓐꓯ꓾ You are precious and honor. You are precious and honor in my sight. ꓳ꓾ ꓕꓲ ꓘꓶꓽ ꓟ ꓓꓵꓽ ꓙ ꓠꓬꓲ ꓥ꓿ ꓕꓲ ꓕꓲ ꓑꓹ ꓗꓪ ꓣꓳ ꓮꓽ ꓐ ꓣꓳ ꓢꓴ ꓥ ꓟꓲ ꓕꓲ ꓕꓶꓻ ꓕꓲ ꓕꓶꓻ ꓟꓲ ꓔ ꓤꓲ ꓢꓲ ꓠꓲ ꓤ ꓠꓱ ꓫꓱ ꓫꓱ ꓡꓰ ꓢꓪꓸ ꓡꓯ꓿ ꓪꓴ-ꓢ ꓔꓯ ꓣꓳ ꓐꓹ ꓐ ꓪꓴ-ꓢ ꓐꓰ ꓣꓳ ꓤ ꓠꓱ ꓕꓲ ꓟ ꓡꓰ ꓢꓪꓸ ꓢꓲ ꓠꓲ ꓪꓴ-ꓢ ꓟꓬ ꓢꓲ ꓗꓪ ꓣꓳ ꓮ ꓡꓲ ꓗꓹ ꓐꓯ꓾ precious and honor, and then I love you. ꓪꓴ-ꓢ ꓠꓲ ꓐꓯ ꓥ ꓐꓯ ꓘꓶ ꓟ ꓳ꓾ ꓕꓲ ꓧꓪꓹ ꓧꓪ ꓟ ꓣꓳ ꓠꓽ ꓠꓲ ꓮ ꓢꓳ ꓟ ꓐꓯ ꓟ ꓫꓱ ꓤ ꓠꓱ ꓟ ꓣꓳ ꓮ ꓐ ꓮ ꓟ ꓔꓯ ꓖꓼ ꓧꓪ ꓬꓰ ꓟ ꓣꓱꓽ ꓬꓯꓼ ꓕꓯ ꓡꓰ ꓖꓼ ꓧꓪ ꓟ ꓫꓱ ꓫꓱ ꓣꓳ ꓖꓶ ꓣꓱꓽ ꓬꓯꓼ ꓕꓯ ꓡꓰ ꓐꓹ ꓐ ꓔꓯ ꓖꓼ ꓧꓪ ꓗꓪ ꓟ ꓬꓲ ꓫꓱ ꓕꓲ ꓙꓳ ꓟ ꓑꓶꓸ ꓓꓴ ꓣꓳ ꓪꓴ-ꓢ ꓟꓲꓽ ꓙꓬ ꓗꓪ ꓮ ꓡꓲ ꓘꓶ ꓛꓲ ꓒꓴ ꓒ ꓟ ꓪꓴ-ꓢ ꓟꓲꓽ ꓙꓬ ꓗꓪ ꓣꓳ ꓮ ꓡꓲ ꓛꓲ ꓪꓴꓽ ꓫꓵꓽ ꓥ ꓟ ꓮ ꓡꓲ ꓛꓲ ꓙꓲ ꓪꓽ ꓙꓳ ꓫꓵꓽ ꓥ ꓟ ꓣꓳ ꓕꓲ ꓧꓪ ꓟꓲ ꓡꓲ ꓗꓪ ꓖꓳ ꓡꓱ ꓠꓬꓲ ꓮ ꓕꓲ ꓥ ꓟꓲ ꓕꓽ ꓟꓲ ꓡꓰ ꓤ ꓤ ꓐꓳ꓿ ꓕꓲ ꓕꓲ ꓘꓶꓽ ꓟ ꓔꓯ ꓕꓽ ꓡꓲ ꓝꓲ ꓡ ꓥ꓿ ꓟꓲ ꓠꓯ ꓗꓪ ꓮꓸ ꓫꓵ ꓠꓴ ꓑꓱ-ꓢꓲ-ꓓꓯ ꓥ ꓘꓶꓽ ꓮ ꓠꓬꓲ ꓟꓲ ꓓꓳꓽ ꓙꓳ ꓢꓴ ꓥ ꓘꓶꓽ ꓐꓹ ꓐ ꓔꓯ ꓥꓳ꓿ ꓮ ꓟꓶ ꓒꓴ ꓙꓳ ꓢꓴ ꓮ ꓟꓬꓹ ꓙꓳ ꓥ ꓥ꓾ ꓒꓴ ꓙꓳ ꓢꓴ ꓐꓳ ꓢꓴ ꓟꓲ ꓓꓳꓽ ꓙꓳ ꓢꓴ ꓙꓲ ꓪꓽ ꓙꓳ ꓢꓴ ꓮꓽ ꓙꓵ ꓢꓴ ꓮꓽ ꓟ ꓥ ꓡꓰ ꓥ ꓘꓶꓽ ꓬꓲ ꓤ ꓠꓱ ꓔꓯ ꓘꓳ ꓙꓰ ꓢꓲ ꓠꓲ ꓬꓲ ꓠꓯꓸ ꓘꓴ ꓗꓪ ꓮ ꓡꓲ ꓐꓯ ꓪ ꓑꓱ-ꓣꓳ-ꓣꓲ-ꓔꓲ ꓪꓴ-ꓢ ꓖꓶ ꓟ ꓬꓲ ꓤ ꓟ ꓫꓵ ꓟ ꓙꓳ꓿ ꓤ ꓠꓱ ꓠꓽ ꓠꓲ ꓬꓲ ꓐꓱ ꓮ ꓘꓶ ꓐꓱ ꓣꓳ ꓚ ꓟ ꓥꓳ꓿ ꓕꓲ ꓡꓰ ꓡꓰ ꓪꓴ-ꓢ ꓟꓲꓽ ꓙꓬ ꓗꓪ ꓣꓳ ꓠꓽ ꓠꓲ ꓮ ꓘꓶ ꓐꓰ ꓬꓲ ꓒꓴ ꓒ ꓟ my precious and honor in my sight and I love you. ꓬꓲ ꓒꓴ ꓒ ꓟ ꓡꓰ ꓟꓽ ꓞꓲ ꓬꓲ ꓟꓶꓽ ꓗꓪ ꓔ ꓩꓴ ꓡ ꓟ ꓫꓵ ꓐꓯ I love you. ꓕꓲ ꓕꓲ ꓘꓶꓽ ꓟ ꓪꓽ ꓕꓲ ꓕꓲ ꓘꓶꓽ ꓟ ꓠꓽ ꓠꓲ ꓣꓳ ꓐꓱ ꓮ ꓘꓶ ꓠꓲꓹ ꓗꓪ ꓫꓵ ꓓꓴ ꓮ ꓘꓶ ꓠꓲꓹ ꓗꓪ ꓫꓵ ꓓꓴ ꓬꓲ ꓓꓽ ꓟ ꓕꓲ ꓕꓲ ꓘꓶꓽ ꓟ ꓥꓳ꓿ ꓝꓮꓲ ꓬꓳ-ꓐꓲ ꓟꓸ ꓟꓲ ꓣꓳ ꓮꓽ ꓙꓵ ꓢꓲ ꓢꓲ ꓬꓳ-ꓐꓲ ꓟꓸ ꓟꓲ ꓪꓴ-ꓢ ꓬꓲ ꓟꓲ ꓓꓳꓽ ꓧꓪ ꓟ ꓬꓳ-ꓐꓲ ꓔꓯ ꓕꓲ ꓕꓱ ꓦꓲ ꓞꓲ ꓪ ꓟꓬꓱ ꓠꓬ ꓕꓯ There is no one like him. ꓬꓲ ꓫꓱ ꓫꓱ ꓫꓵ ꓕꓲ ꓣꓳ ꓟ ꓠꓬ ꓙꓳ ꓮ ꓡꓲ ꓫꓵ ꓥ ꓐꓷ ꓬꓲ ꓠꓬ blameless. ꓝꓮꓲ ꓠꓬ ꓪꓴ-ꓢ ꓔꓯ ꓙꓳ ꓒꓴ ꓟ ꓝꓮꓲ ꓠꓬ ꓮ ꓟ ꓐꓴ ꓓꓶꓽ ꓢꓲ ꓠꓲ ꓟꓸ ꓔ ꓐꓯ ꓟ ꓖꓶ ꓕꓲ ꓡꓰ ꓥꓳ꓿ ꓪꓴ-ꓢ ꓐꓯ ꓘꓶꓽ ꓗꓪ ꓫꓱꓸ ꓤ ꓠꓲꓹ ꓣꓱꓽ ꓛꓰ ꓒ ꓑꓲꓸ ꓙꓳ꓿ ꓕꓽ ꓬꓲ ꓐꓯ ꓖꓶ ꓬꓲ꓾ ꓕꓽ ꓬꓲ ꓐꓯ ꓖꓶ ꓬꓲ꓾ ꓕꓽ ꓬꓲ ꓐꓯ ꓖꓶ ꓬꓲ ꓐꓯ ꓠꓽ ꓮꓸ ꓫꓵ ꓐꓴ ꓓꓴ ꓬꓲ ꓙꓲˍ ꓟ ꓬꓲ ꓙꓲ ꓖꓴ ꓐꓯ ꓓꓴ ꓓꓶꓽ ꓡ ꓫꓵ꓿ ꓮꓸ ꓫꓵ ꓐꓴ ꓓꓴ ꓓꓶꓽ ꓐꓯ ꓠꓲꓹ ꓠꓵˍ ꓟ ꓑꓶꓸ ꓓꓴ꓿ ꓮ ꓐ ꓮ ꓟ ꓐꓴ ꓓꓶꓽˍ ꓟ ꓮꓸ ꓫꓵ ꓐꓴ ꓓꓴ ꓓꓶꓽˍ ꓠꓲꓹ ꓠꓵˍ ꓟ ꓑꓶꓸ ꓓꓴ ꓤ ꓠꓱ ꓙꓲ ꓡ ꓠꓹ ꓟ ꓤ ꓠꓱ ꓟ ꓟꓽ ꓙꓲˍ ꓟ ꓚꓳ ꓗꓪ ꓔ ꓢꓲ ꓟꓽ ꓦꓲ ꓠꓹ ꓟ ꓐꓱ ꓓꓶꓽˍ ꓫꓵ꓿ ꓪꓴ-ꓢ ꓐꓯ ꓘꓶꓽ ꓪꓴꓸ ꓔꓲ ꓙꓳˍ ꓐꓷˍ ꓟ ꓥ꓿ ꓪꓴꓸ ꓔꓯ ꓪꓴ-ꓢ ꓖꓶ ꓮ ꓡꓲ ꓐꓯ ꓪ ꓮ ꓐ ꓫꓱ ꓫꓱ ꓟꓲ ꓬꓰˍ ꓟ ꓡꓰ ꓟꓽ ꓞꓲ ꓮ ꓟ ꓫꓱ ꓫꓱ ꓖꓶ ꓟꓲ ꓬꓰˍ ꓐꓯ ꓟ ꓣꓳ ꓙꓽ ꓢꓲ ꓪ ꓓꓻ ꓪꓴ ꓫꓵ ꓥ꓿ ꓖꓳ ꓡꓱ ꓠꓬ ꓬꓲꓼ ꓤ ꓠꓬꓲ ꓤ ꓐꓴ ꓮ ꓐ ꓐꓴ ꓠꓬꓲꓸ ꓠꓬꓲ ꓣꓳ ꓮ ꓐ ꓕꓲ ꓣꓳ ꓠꓲꓹ ꓟ ꓗꓪ ꓣꓳ ꓤ ꓫꓵꓸ ꓤ ꓠꓱ ꓕꓯꓽ ꓢꓲ ꓗꓪ ꓫꓱꓸ ꓤ ꓠꓲꓹ ꓒ ꓐꓲ ꓐꓲ ꓞꓹ ꓟ ꓠꓬ ꓖꓽ ꓖꓶ ꓠꓲꓹ ꓒ ꓐꓲ ꓙꓳˍ ꓐꓯ ꓟ ꓠꓬ ꓐꓯ ꓐꓯ ꓟꓽ ꓛꓵ꓿ ꓮ ꓡꓲ ꓗꓹ ꓡꓰ ꓥ ꓧꓶ ꓖꓪ ꓮ ꓟ ꓥ ꓥꓪ ꓬꓲ ꓢꓲ ꓟ ꓠꓬ ꓕꓯ ꓕꓯ ꓐꓯ ꓮ ꓡꓲ ꓟꓽ ꓧ ꓐꓯ ꓥ ꓟꓲ ꓡꓰ ꓠꓬꓲ ꓟ ꓮ ꓡꓲ ꓟꓽ ꓧ ꓟ ꓡꓰ ꓓꓶ ꓡꓳ ꓩꓴ ꓟꓽ ꓠ ꓐꓯ ꓓꓶ ꓓꓶ ꓟ ꓠꓯ ꓮꓸ ꓫꓵ ꓑꓶꓸ ꓓꓴ ꓐꓯ ꓤ ꓠꓱ ꓔꓲ ꓮ ꓐ ꓐꓯ ꓟ ꓠꓬ ꓣꓳ ꓫꓵꓽ ꓗꓪ ꓐꓰ ꓚ ꓞꓹ ꓫꓵꓽ ꓥ ꓫꓵ꓿ ꓖꓳ ꓦꓱ ꓔ ꓫꓵꓽ ꓖꓳ ꓟ ꓥ꓿ ꓮ ꓔꓳ ꓔꓳ ꓕꓲ ꓣꓳ ꓔꓯ ꓢꓲ ꓓꓴ ꓢꓲ ꓠꓲ ꓠꓴ ꓠꓬ ꓥꓪ ꓤ ꓠꓱ ꓥꓳ꓾ ꓥꓪ ꓠꓬ ꓠꓴ ꓐꓹ ꓐ ꓥꓳ ꓐꓯ ꓢꓲ ꓐꓯ ꓔ ꓫꓵꓽ ꓟ ꓥ꓿ ꓣꓳ ꓢꓲꓽ ꓗꓪ ꓐꓰ ꓬꓯꓼ ꓡ ꓟ ꓥ ꓟ ꓑꓶꓸ ꓓꓴ ꓮ ꓡꓲ ꓗꓹ ꓡꓰ ꓠꓲ ꓣꓳ ꓫꓱꓸ ꓤ ꓟ ꓠꓲꓹ ꓒ ꓐꓲ ꓙꓳ꓿ ꓬꓲ-ꓩꓴ-ꓢꓳ ꓕꓶꓽ ꓗꓪ 2 ꓕꓱ 4 ꓝꓲꓸ ꓗꓪ ꓪꓴ-ꓢ ꓡꓰ ꓐꓯ ꓐꓯ ꓠꓬ ꓫꓱꓸ ꓤ ꓠꓲꓹ ꓐꓳ ꓞꓹ ꓟ ꓪꓴ-ꓢ꓾ being rich in mercy ꓕꓲ ꓐꓯ ꓪꓴ-ꓢ ꓠꓬ ꓫꓱꓸ ꓤ ꓠꓲꓹ ꓒ ꓐꓲ ꓙꓳ ꓢꓴ ꓥꓳ꓿ ꓖꓳ ꓡꓱ ꓥ ꓟꓬ ꓢꓳ ꓐꓯ ꓟꓴ ꓫꓱ ꓪꓴ-ꓢ ꓐꓯ ꓘꓶꓽ ꓗꓪ ꓠꓲꓹ ꓠꓵ ꓟ ꓑꓶꓸ ꓓꓴ ꓓꓶꓽˍ ꓥ ꓐꓯ ꓟ ꓖꓶ ꓙꓳ꓿ ꓮ ꓟ ꓐꓴ ꓓꓶꓽˍ ꓟ ꓫꓱ ꓫꓱ ꓪꓴ-ꓢ ꓖꓶ ꓓꓶꓽ ꓡ ꓐꓷ꓿ ꓖꓳ ꓡꓱ ꓠꓬꓲ ꓣꓳ ꓧꓪꓸ ꓛꓲ ꓓꓴ ꓙꓳ ꓬꓲꓼ ꓤ ꓠꓬꓲ ꓤ ꓐꓴ ꓣꓳ ꓓꓴꓽ ꓙ ꓠꓬꓲ ꓓꓴ ꓧꓪꓸ ꓛꓲ ꓓꓴ ꓙꓳ ꓥ꓿ ꓖꓳ ꓡꓱ ꓠꓬ ꓠꓬꓲ ꓟꓲ ꓮ ꓐ ꓐꓴ ꓕꓲ ꓣꓳ ꓠꓲꓹ ꓟ ꓗꓪ ꓐꓰ ꓣꓳ ꓤ ꓫꓵꓸ ꓤ ꓠꓱ ꓔꓯ ꓡꓳ ꓙ ꓔ ꓙ ꓟ꓾ ꓣꓳ ꓤ ꓫꓵꓸ ꓤ ꓠꓱ ꓔꓯ ꓟꓲ ꓓꓳꓽ ꓧꓪ ꓟ꓾ ꓣꓳ ꓤ ꓫꓵꓸ ꓤ ꓠꓱ ꓔꓯ ꓫꓱꓸ ꓤ ꓟ ꓣꓱꓽ ꓛꓰ ꓕꓱ ꓟ ꓠꓽ ꓠꓲ ꓙꓲ-ꓢꓴ ꓠꓯꓸ ꓘꓶꓽ ꓗꓪ ꓙꓳ ꓮ ꓐ ꓥ ꓢꓴ ꓠꓲꓹ ꓟ ꓠꓯꓸ ꓘꓶꓽ ꓗꓪ ꓖꓳ ꓟ ꓐꓰ ꓕꓲ ꓡꓰ ꓠꓬꓲ ꓠꓬꓲ ꓣꓳ ꓚꓲ ꓛꓬ ꓕꓲ ꓣꓳ ꓡꓰ ꓕꓲ ꓣꓳ ꓮ ꓐ ꓣꓳ ꓢꓴ ꓥ ꓟꓲ ꓔꓲ ꓗꓪ ꓔꓬ ꓢꓴ ꓬꓲꓼ ꓤ ꓠꓬꓲ ꓤ ꓐ ꓙꓲ-ꓢꓴ ꓥ ꓟꓲ ꓪꓴ-ꓢ ꓠꓬꓲ ꓣꓳ ꓐꓹ ꓐ ꓥ ꓢꓴ ꓠꓬꓲ ꓐꓹ ꓐ ꓥ ꓟꓲ ꓣꓳ ꓔꓯ ꓖꓳ ꓟ ꓐꓰ ꓕꓲ ꓡꓰ ꓥ ꓐꓷ ꓐꓯ ꓠꓴ ꓟ ꓣꓳ ꓓꓴꓽ ꓙ ꓧꓪꓸ ꓛꓲ ꓓꓴ ꓙꓳ ꓥ꓿ ꓖꓳ ꓡꓱ ꓠꓬ ꓐꓹ ꓐ ꓐꓴ ꓦꓬꓼ ꓠꓬꓲ ꓗꓪ ꓐꓰ ꓣꓳ ꓢꓳ ꓣꓴ ꓓꓴ ꓠꓬ ꓫꓵꓽ ꓥ ꓐꓯ꓿ ꓪꓴ-ꓢ ꓠꓴ ꓠꓲꓹ ꓔꓯ ꓮ ꓐ ꓥ ꓟ ꓪꓴ-ꓢ ꓠꓴ ꓠꓲꓹ ꓔꓯ ꓮ ꓢꓴ ꓒꓯꓹ ꓒꓯꓹ ꓕꓲ ꓧꓪꓹ ꓧꓪ ꓟ ꓣꓳ ꓬꓲꓼ ꓤ ꓠꓬꓲ ꓤ ꓐꓴ ꓮ ꓢꓴ ꓐꓯ ꓡꓰ ꓪꓴ-ꓢ ꓬꓲ ꓟꓲ ꓓꓳꓽ ꓔꓯ ꓵ ꓠꓬꓹ ꓙꓲ ꓟꓽ ꓙꓳ ꓟ ꓦꓬꓼ ꓠꓬꓲ ꓮ ꓡꓲ ꓫꓵꓽ ꓦꓬꓼ ꓠꓬꓲ ꓗꓪ ꓥ ꓟꓲ ꓓꓯ-ꓓꓲ ꓐꓹ ꓐꓽꓳ ꓕꓲ ꓕꓲ ꓘꓶꓽ ꓟ ꓮ ꓠꓲꓹ ꓓꓽ ꓟꓸ ꓒ ꓕꓲ ꓣꓳ ꓡ ꓕꓯ ꓟꓽ ꓙꓳ ꓟꓸ ꓒ ꓡ ꓢꓲ ꓟ ꓥꓪ ꓬꓲ ꓟꓲ ꓟꓲ ꓓꓰꓳ ꓥ꓿ ꓬꓲ ꓪꓽ ꓘꓴꓽ ꓔꓯ ꓮ ꓘꓶꓸ ꓓꓽ ꓐꓳ ꓚ ꓕꓽ ꓐꓹ ꓐꓽꓳ ꓥꓪ ꓐꓹ ꓐꓽꓳ ꓕꓲ ꓕꓲ ꓘꓶꓽ ꓟ ꓠꓲ ꓧꓶꓸ ꓕꓲ ꓐꓯ ꓮ ꓘꓶꓸ ꓠꓲꓹ ꓗꓪ ꓫꓵ ꓐꓹ ꓐ ꓐꓰ ꓤ ꓠꓱ ꓙ ꓡꓯꓽ ꓘꓳ ꓚꓱ ꓐꓯ ꓟ ꓮꓽ ꓟ ꓙ ꓡꓯꓽ ꓘꓳ ꓚꓱ ꓠꓲ ꓥ ꓟꓲ ꓟꓽ ꓫꓱ꓿ ꓙꓲ ꓪꓽ ꓙꓳ ꓢꓴ ꓐꓰ ꓟꓲꓽ ꓬꓰ ꓢꓴ ꓙ ꓡꓯꓽ ꓘꓳ ꓚꓱ꓾ ꓡꓳ ꓑ ꓐꓰ ꓟꓲꓽ ꓬꓰ ꓢꓴ ꓙ ꓡꓯꓽ ꓘꓳ ꓚꓱ꓾ ꓛꓳꓽ ꓒꓯꓹ ꓢꓴ ꓛꓳꓽ ꓒꓯꓹ ꓙ ꓡꓯꓽ ꓘꓳ ꓚꓱ꓾ ꓮꓽ ꓟ ꓗꓸ ꓠꓲ ꓥ ꓟꓲ ꓟꓽ ꓫꓱ ꓥ꓿ ꓐꓹ ꓐ ꓐꓰ ꓤ ꓠꓱ ꓙ ꓡꓯꓽ ꓘꓳ ꓚꓱ ꓐꓯ ꓟ ꓮꓸ ꓫꓵ ꓢꓲ ꓟꓽ ꓞꓲ ꓗꓪ ꓪ ꓜꓲ ꓬꓲ ꓒꓴꓽ ꓙꓳ ꓟ꓾ ꓪ ꓜꓲ ꓙꓲ ꓟ꓾ ꓪ ꓜꓲ ꓕꓶꓻ ꓟ꓾ ꓪ ꓜꓲ ꓪꓽ ꓠꓬꓲ ꓟ ꓙ ꓡꓯꓽ ꓘꓳ ꓚꓱ ꓕꓲ ꓟ ꓥ꓿ ꓕꓲ ꓟ ꓔꓯ ꓣꓳ ꓕꓽ ꓟꓲ ꓡꓲ ꓝꓲ ꓡꓯ꓿ ꓮ ꓐ ꓐꓴ ꓦꓬꓼ ꓠꓬꓲ ꓗꓪ ꓪꓴ-ꓢ ꓠꓴ ꓠꓲꓹ ꓔꓯ ꓣꓳ ꓪ ꓜꓲ ꓙꓽ ꓝꓲ ꓢꓲ ꓠꓬꓲ ꓪꓴ-ꓢ ꓟꓲ ꓓꓳꓽ ꓧꓪ ꓟ꓾ ꓪꓴ-ꓢ ꓟꓲ ꓓꓳꓽ ꓧꓪ ꓠꓹ ꓟ ꓤ ꓠꓱ ꓐꓴ꓾ ꓪꓴ-ꓢ ꓣꓱꓽ ꓛꓰ ꓐꓰ ꓪꓴ-ꓢ ꓫꓱꓸ ꓤ ꓠꓲꓹ ꓔꓯ ꓣꓳ ꓘꓳ ꓣꓴ ꓟꓶˍ ꓟ ꓐꓰ ꓕꓲ ꓡꓰ ꓪꓴ-ꓢ ꓮꓽ ꓘꓶꓸ ꓐꓰ ꓠꓲꓹ ꓗꓪ ꓫꓵˍ ꓟ ꓤ ꓠꓱ ꓐꓴ ꓒꓬꓱꓼ ꓡ ꓓꓴ ꓣꓳ ꓧꓪ ꓛꓲ ꓓꓴ ꓙꓳˍ ꓥꓳ꓿ ꓡꓳ ꓟꓲ ꓥꓪ ꓠꓲꓹ ꓠꓬꓲꓸ ꓠꓬꓲ ꓕꓲ ꓘꓶꓸ ꓐꓯ ꓠꓲ